ꓮꓽ ꓙꓵ ꓢꓴ ꓧꓪ ꓧꓪ ꓠꓬꓲ ꓫꓬꓹ ꓕꓳ ꓲ ꓠꓹ ꓟ ꓝꓲ ꓠꓬ ꓬꓳ-ꓦ ꓕꓳ ꓶ 11 ꓕꓱ 19 ꓝꓲ ꓗꓪ ꓐꓰ 27 ꓝꓲ ꓗꓪ ꓛꓲ꓿ ꓟ-ꓕ ꓐꓰ ꓟ-ꓡꓲ ꓬꓲ ꓪꓽ ꓠꓬꓲ ꓤ ꓫꓬꓻ ꓟ ꓐꓶ ꓓꓴ ꓬꓴ-ꓓ ꓡ ꓞꓳ ꓮ ꓟꓬꓹ ꓠꓬ ꓬꓲ ꓪꓽ ꓔꓯ ꓠꓲꓹ ꓟ ꓘꓳ ꓖꓶ ꓠꓹ ꓟ ꓡ ꓡꓳ꓿ ꓬꓰ-ꓢꓴ ꓡ ꓟ ꓔꓯ ꓟ-ꓕ ꓑ ꓙꓽ ꓠꓬ ꓓꓳ ꓙꓰ ꓢꓲ ꓬꓲ ꓔꓯ ꓜꓲꓽ ꓬꓯꓼ ꓡꓳ꓿ ꓟ-ꓡꓲ ꓠꓽ ꓦꓲ ꓗꓪ ꓠꓬꓲ ꓠꓹ ꓔꓬ ꓢꓯꓼ ꓡꓳ꓿ ꓖꓳ ꓡꓱ ꓢꓲ ꓟ-ꓕ ꓡꓰ ꓬꓰ-ꓢꓴ ꓔꓯ ꓢꓲ ꓒꓽꓳ ꓠꓴ ꓕꓱ ꓗꓪ ꓔꓬ ꓐꓶ ꓠꓬ ꓥꓪ ꓠꓬꓲ ꓤ ꓠꓽ ꓟꓽ ꓫꓵ ꓡꓳ ꓫꓵꓽ ꓥꓳ꓿ ꓖꓳ ꓡꓱ ꓢꓲ ꓮ ꓟꓶˍ ꓟꓲ ꓪꓴ-ꓢ ꓔꓯ ꓠꓴ ꓮꓸ ꓫꓵ ꓓꓰꓽˍ ꓟꓲ ꓪꓴ-ꓢ ꓡꓰ ꓠꓴ ꓔꓯ ꓖꓶ ꓡ ꓟ ꓥꓪ ꓢꓷꓸˍ ꓡꓳ ꓐꓯˍ ꓡꓳ꓿ ꓬꓰ-ꓢꓴ ꓡꓰ ꓬꓲ ꓔꓯ ꓠꓴ ꓠꓬꓲ ꓤ ꓠꓬ ꓢꓷꓸ ꓬꓲꓼ ꓡ ꓢꓯꓼ ꓥꓳ ꓐꓰ ꓖꓶˍ ꓡꓳ꓿ ꓟ-ꓕ ꓡꓰ ꓬꓲ ꓔꓯ ꓥꓳ ꓡꓳꓸ ꓬꓰˍ ꓟ ꓦꓬꓼ ꓠꓬꓲ ꓗꓪ ꓬꓲ ꓝꓮꓲ ꓢꓷꓸ ꓬꓲꓼ ꓡ ꓟ ꓥꓪ ꓢꓷꓸˍ ꓡꓳ ꓐꓯˍ ꓡꓳ꓿ ꓖꓳ ꓕꓯ ꓬꓰ-ꓢꓴ ꓡꓰ ꓥꓪ ꓠꓽ ꓢꓷꓸ ꓬꓲꓼ ꓡ ꓟ ꓐꓰ ꓢꓯꓼ ꓟꓬ ꓥ ꓡꓳ꓿ ꓥꓪ ꓔꓯ ꓙꓲ-ꓢꓴ ꓠꓬ ꓫꓵꓻˍ ꓟꓲ ꓢꓷꓸ ꓬꓲꓼ ꓡ ꓥꓳ꓿ ꓢꓯꓸ ꓔꓬ ꓢꓲ ꓥꓪ ꓔꓯ ꓙꓲ-ꓢꓴ ꓥ ꓔ ꓑꓳꓸ ꓠꓬ ꓕꓲ ꓞꓲꓼ ꓟꓽ ꓫꓵ꓿ ꓕꓱ ꓟ ꓔꓯ ꓠꓴ ꓙꓲˍ ꓡ ꓐꓯˍ ꓡꓳ꓿ ꓟ-ꓕ ꓡꓰ ꓬꓲ ꓔꓯ ꓢꓲ ꓒꓽꓳ ꓥ ꓡꓳ꓿ ꓠꓴ ꓠꓽ ꓟꓲ ꓠꓯ ꓗꓪ ꓡ ꓠꓹ ꓟ ꓪꓴ-ꓢ ꓮꓸ ꓐꓲ ꓙꓲ-ꓢꓴ ꓖꓳ ꓕꓲ ꓣꓳ ꓥ ꓟ ꓥꓪ ꓙꓲ ꓗꓷꓳ ꓐꓯˍ ꓡꓳ꓿ ꓮ ꓟꓶ ꓣꓱꓽ ꓗ ꓟ ꓠꓬ ꓪꓴ-ꓢ ꓓꓳ ꓫꓱꓹ ꓓꓳ ꓗꓪ ꓐꓰ ꓥ ꓡꓳ꓿